ꓕꓲ ꓟꓵꓽ ꓕꓲ ꓫꓵꓽ ꓗꓪ ꓔꓬ ꓟ ꓮꓽ ꓐ ꓮꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓽ ꓡꓰ ꓠꓬꓲ ꓟ ꓢꓲꓽ ꓫꓬ ꓕꓳ ꓥ ꓟ ꓡꓴꓽ ꓘꓹ ꓕꓳ 6 ꓕꓱ 12 ꓝꓲꓸ ꓗꓪ ꓐꓰ 16 ꓝꓲꓸ ꓗꓪ ꓟ ꓢꓲꓽ ꓫꓬ ꓕꓳ ꓥ ꓡꓳ꓿ ꓠꓬꓲꓸ ꓠꓬꓲ ꓠꓬ ꓢꓲ ꓒꓽ ꓬꓰ-ꓢꓴ ꓬꓲ ꓝꓲ ꓓꓴ ꓐꓴ ꓘꓴꓽ ꓠꓯꓸꓼ ꓗꓪ ꓟ ꓠꓬꓲꓼ ꓣꓳ ꓥ ꓟ ꓠꓲꓹ ꓡꓱ ꓢꓴ ꓐꓰ ꓘꓴꓻ ꓟ ꓢꓲ-ꓟꓳ ꓐꓰ ꓬ-ꓗꓴ ꓬꓲ ꓮꓸ ꓐꓲ ꓬꓴ-ꓔ ꓬꓲ ꓪꓽ ꓠꓬꓲꓽ ꓫꓵꓸ ꓑꓮꓲ ꓟꓲ ꓥ ꓡꓳ꓿ ꓕꓱ ꓟ ꓑꓶꓸ ꓓꓴ ꓠꓬ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓟꓴꓽ ꓘꓶꓽ ꓝꓲꓸ ꓝꓲ ꓡ ꓕꓯ ꓪꓽ ꓝꓲ ꓕꓯ ꓢꓲ ꓗꓪ ꓓꓯ ꓢꓲ ꓠꓬꓲ ꓕꓲ ꓦꓬꓼ ꓡꓱꓸ ꓪꓽ ꓘꓳ ꓡꓳ꓿ ꓟꓲꓽ ꓕꓯ ꓜꓲ ꓡ ꓕꓯ ꓠꓽ ꓬꓲ ꓝꓲ ꓓꓴ ꓐꓴ ꓔꓯ ꓘꓴ ꓡꓳꓽ ꓡ ꓢꓲ ꓠꓬꓲ ꓬꓲ ꓝꓲ ꓓꓴ ꓐꓴ 12 ꓣꓳ ꓔꓯ ꓢꓲ ꓟ ꓥ ꓡꓳ꓿ ꓠꓲꓹ ꓠꓵ ꓟ ꓬꓲꓼ ꓠꓬꓲ ꓤ ꓐꓴ ꓢꓲ ꓒꓽ ꓬꓰ-ꓢꓴ ꓬꓲ ꓝꓲ ꓓꓴ ꓐꓴ ꓐꓯ ꓟ ꓠꓽ ꓮ ꓟꓶ ꓣꓳ ꓔꓯ ꓐꓯ ꓪ ꓠꓬ ꓗꓳ ꓓꓱ ꓔꓲꓹ ꓟꓶ ꓗꓷ ꓢꓴ ꓮꓽ ꓙꓵ ꓢꓴ ꓥ ꓕ ꓑꓳꓸ ꓠꓬ ꓢꓲ ꓒꓽ ꓬꓰ-ꓢꓴ ꓬꓲ ꓝꓲ ꓓꓴ ꓐꓴ ꓥ ꓡꓳ꓿ ꓕꓱ ꓟ ꓔꓯ ꓣꓳ ꓧꓶꓸ ꓕꓯ ꓢꓲ ꓔ ꓠ ꓗꓹ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓬꓲ ꓝꓲ ꓓꓴ ꓐꓴ ꓥ ꓕ ꓑꓳꓸ ꓠꓬ ꓔꓱꓹ ꓚꓱꓹ ꓟ ꓬꓲ ꓝꓲ ꓓꓴ ꓐꓴ ꓥꓳ ꓐꓯ ꓠꓬ ꓮ ꓡꓲ ꓫꓵꓽ ꓕꓲ ꓣꓳ ꓥ ꓟꓲ ꓢꓲ ꓒꓽ ꓬꓰ-ꓢꓴ ꓐꓱ ꓶ ꓢꓸ ꓝꓲꓸ ꓠꓬꓲ ꓢꓸ ꓙꓵ ꓠꓬꓲ ꓠꓲꓹ ꓟ ꓢꓸ ꓠꓬꓲ ꓕꓱ ꓡꓱ ꓫꓵꓽ ꓔꓳꓹ ꓜꓳꓽ ꓢꓲ ꓠꓬꓲ ꓡꓳꓽ ꓬꓰ ꓕꓲ ꓠꓬꓲ ꓕꓯ ꓥ ꓟꓲ ꓝꓲꓸ ꓛꓬ ꓫꓬꓼ ꓟꓬ ꓔꓯ ꓖꓶ ꓗꓪ ꓗꓪ ꓞꓲ ꓢꓲ ꓒꓽ ꓬꓰ-ꓢꓴ ꓐꓱ ꓶ ꓠꓲꓹ ꓠꓵ ꓗꓪ ꓟ ꓣꓳ ꓐꓱ ꓶ ꓪꓴ-ꓢ ꓐꓱ ꓶ ꓡꓯꓼ ꓙꓱ ꓗꓷ ꓟ ꓝꓲ ꓓꓴ ꓐꓴ ꓟꓲ ꓥ ꓡꓳ꓿ ꓕꓱ ꓟ ꓑꓶꓸ ꓓꓴ ꓠꓬꓲ ꓮ ꓡꓲ ꓫꓵꓽ ꓝꓲ ꓓꓴ ꓐꓴ ꓕꓲ ꓣꓳ ꓡꓰ ꓢꓲ ꓢ ꓐꓰ ꓟꓽ ꓗꓴꓸ ꓙꓰ ꓐꓯ ꓟ ꓔꓯ ꓣꓳ ꓢꓲ ꓠ ꓗꓹ ꓡꓳ꓿ ꓕꓱ ꓟ ꓕꓲ ꓡꓰ ꓥꓳ꓿ ꓠꓬꓲꓸ ꓠꓬꓲ ꓣꓳ ꓢꓲ ꓒꓽ ꓬꓰ-ꓢꓴ ꓔꓯ ꓦ ꓡꓱ ꓢꓴ ꓢꓲ ꓒꓽ ꓬꓰ-ꓢꓴ ꓥꓪ ꓠꓴ ꓔꓯ ꓞꓳ ꓥꓳ ꓐꓰ ꓐꓯ ꓓꓯ ꓢꓴ ꓣꓳ ꓮꓽ ꓙꓵ ꓢꓴ ꓥ ꓟꓲ ꓣꓳ ꓕꓲ ꓠꓬꓲ ꓡꓰ ꓕꓲ ꓠꓬꓲ ꓟ ꓣꓳ ꓤꓲ ꓠꓯꓸꓼ ꓗꓪ ꓢꓸ ꓙꓵ ꓟꓶ ꓙꓲ ꓓꓴ ꓔꓳ ꓜꓳꓽ ꓡ ꓔꓯ ꓡ꓿ ꓕꓱ ꓟ ꓔꓯ ꓣꓳ ꓢꓲ ꓪ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓡꓰ ꓐꓯ ꓔ ꓡꓳ꓿ ꓮ ꓡꓲ ꓫꓵꓽ ꓝꓲ ꓓꓴ ꓐꓴ ꓥꓪ ꓗꓸ ꓠꓯꓸ ꓫꓵ ꓞꓳ ꓢꓴ ꓥ ꓕ ꓑꓳꓸ ꓠꓬ ꓝꓲꓸ ꓛꓬ ꓡꓯꓼ ꓐꓳ ꓓꓴ ꓔꓯ ꓑꓱꓸ ꓢꓲ ꓠꓬꓲ ꓖꓼ ꓠꓯꓹ ꓡꓳ ꓐꓰ ꓐꓯ ꓟ ꓠꓬ ꓢꓲ ꓒꓽ ꓬꓰ-ꓢꓴ ꓐꓱ ꓶ ꓠꓬ ꓣꓳ ꓢꓸ ꓙꓵ ꓟꓶ ꓙꓲ ꓪ ꓥꓳ꓿ ꓣꓳ ꓠꓲꓹ ꓢꓸ ꓟꓬ ꓢꓲ ꓓꓴ ꓔꓳ ꓜꓳꓽ ꓪ ꓥꓳ꓿ ꓥ ꓠꓬ ꓫꓬꓼ ꓟꓬ ꓖꓶ ꓗꓪ ꓞꓲ ꓣꓳ ꓔꓯ ꓠꓲꓹ ꓢꓸ ꓟꓬ ꓢꓲ ꓓꓴ ꓔꓳ ꓜꓳꓽ ꓡ ꓥ ꓟꓲ ꓕꓱ ꓟ ꓠꓽ ꓝꓲ ꓓꓴ ꓐꓴ ꓚ ꓖꓴ ꓥ ꓡꓳ ꓐꓰ ꓐꓯ ꓟ ꓠꓯ ꓣꓳ ꓢꓲ ꓠ ꓗꓹ ꓡꓳ꓿ ꓕꓱ ꓟ ꓑꓶꓸ ꓓꓴ ꓠꓬꓲ ꓠꓬꓲꓸ ꓠꓬꓲ ꓢꓲ ꓒꓽ ꓬꓰ-ꓢꓴ ꓡꓰ ꓣꓳ ꓔꓯ ꓐꓯ ꓔꓬ ꓟ ꓠꓬ ꓠꓴ ꓥꓪ ꓔꓯ ꓞꓳ ꓠꓲꓹ ꓫꓵˍ ꓡ꓾ ꓥꓪ ꓔꓯ ꓞꓳ ꓠꓲꓹ ꓫꓵˍ ꓥꓳ ꓐꓯ ꓠꓬ ꓥꓪ ꓐꓰ ꓫꓱꓸ ꓟ ꓕꓲ ꓣꓳ ꓬꓰ ꓡꓯ ꓐꓰ ꓢꓲ ꓒꓽ ꓬꓰ-ꓢꓴ ꓣꓳ ꓔꓯ ꓐꓯ ꓔꓬ ꓟ ꓥ ꓡꓳ꓿ ꓢꓲ ꓒꓽ ꓬꓰ-ꓢꓴ ꓡꓰ ꓐꓰ ꓣꓳ ꓐꓰ ꓮ ꓡꓲ ꓐꓰ ꓫꓱꓸ ꓡꓯꓽ ꓘꓳ ꓪ ꓡ ꓐꓰ ꓠꓬ ꓢꓲ ꓒꓽ ꓬꓰ-ꓢꓴ ꓡꓰ ꓐꓯ ꓡꓳ꓿ ꓥꓪ ꓡꓯꓼ ꓒꓯꓹ ꓐꓰ ꓞꓲ ꓒꓯꓹ ꓔꓯ ꓡꓳꓸ ꓠꓬꓲ ꓡꓯ꓿ ꓥꓪ ꓔꓯ ꓢꓴ ꓡꓰ ꓔꓲ ꓞꓲꓼ ꓡꓰ ꓕꓯꓼ ꓔ ꓟ ꓡꓯꓼ ꓒꓯꓹ ꓠꓬꓲꓽ ꓐꓯ ꓗꓪ ꓠꓻ ꓓꓴ ꓓꓴ ꓓ꓿ ꓞꓲ ꓒꓯꓹ ꓗꓪ ꓟꓲ ꓠꓻ ꓓꓴ ꓓꓴ ꓓ ꓟ ꓥ ꓡꓳ꓿ ꓕꓱ ꓟ ꓡꓰ ꓟꓽ ꓞꓲ ꓥꓪ ꓜꓳꓽ ꓐꓬ ꓗꓪ ꓐꓰ ꓗꓸ ꓙ ꓙꓰ ꓢꓲ ꓠꓬꓲ ꓥꓪ ꓠꓲꓹ ꓟ ꓠꓯꓸꓼ ꓗꓪ ꓠꓻ ꓓꓴ ꓥ ꓟꓲ ꓓꓴ ꓓ ꓟ ꓥ ꓡꓳ꓿ ꓕꓱ ꓡꓱ ꓫꓵꓽ ꓠꓻ ꓓꓴ ꓠꓴ ꓪꓽ ꓔꓯ ꓙꓳˍ ꓡ ꓐꓰ ꓢꓲ ꓒꓽ ꓬꓰ-ꓢꓴ ꓣꓳ ꓔꓯ ꓠꓸ ꓠꓬꓲ ꓔꓬ ꓡꓳ꓿ ꓕꓱ ꓟ ꓠꓽ ꓣꓳ ꓔꓯ ꓢꓲ ꓒꓽ ꓬꓰ-ꓢꓴ ꓐꓰ ꓫꓱꓸ ꓡꓰ ꓝꓲˍ ꓟ ꓐꓯ ꓘꓶ ꓥ ꓡꓳ꓿ ꓣꓳ ꓢꓲ ꓒꓽ ꓬꓰ-ꓢꓴ ꓡꓯꓼ ꓒꓯꓹ ꓗꓪ ꓠꓻ ꓓꓴ ꓓꓴ ꓡꓰ ꓟ ꓕꓲ ꓡꓰ ꓣꓳ ꓡꓯꓼ ꓒꓯꓹ ꓥ ꓟꓲ ꓮ ꓡꓲ ꓐꓰ ꓠꓻ ꓓꓴ ꓓꓴ ꓡꓰ ꓝꓲ ꓐ ꓡ ꓡ ꓐꓯ ꓠꓬ ꓣꓳ ꓡꓰ ꓣꓳ ꓡꓯꓼ ꓒꓯꓹ ꓗꓪ ꓙꓳˍ ꓟ ꓮꓽ ꓙꓵ ꓣꓳ ꓔꓯ ꓠꓻ ꓡꓰ ꓗꓪ ꓞꓲ ꓢꓴ ꓔꓯ ꓖꓶˍ ꓟ ꓬꓰ ꓙˍ ꓟ ꓪꓴ-ꓢ ꓐꓱ ꓶ ꓣꓳ ꓡꓯꓼ ꓒꓯꓹ ꓗꓪ ꓐꓰ ꓮ ꓡꓲ ꓐꓰ ꓬꓰ ꓙ ꓐ ꓡ ꓟ ꓕꓲ ꓟ ꓮꓽ ꓙꓵ ꓔꓯ ꓐꓯ ꓫꓵꓽ ꓥ ꓡꓳ꓿ ꓣꓳ ꓡꓯꓼ ꓒꓯꓹ ꓗꓪ ꓠꓻ ꓓꓴ ꓓꓴ ꓡꓰ ꓗꓪ ꓞꓲ ꓪꓴ-ꓢ ꓐꓱ ꓶ ꓢꓴ ꓔꓯ ꓬꓰ ꓙ ꓔꓳꓹ ꓙˍ ꓟ ꓥ ꓠꓬ ꓕꓲ ꓟ ꓠꓬ ꓢꓲ ꓒꓽ ꓬꓰ-ꓢꓴ ꓡꓯꓼ ꓒꓯꓹ ꓔꓯ ꓫꓱꓸ ꓡꓰ ꓟ ꓥ ꓡꓳ ꓐꓰ ꓐꓯ ꓟ ꓕꓲ ꓡꓰ ꓣꓳ ꓞꓲ ꓐꓯ ꓥ ꓟꓲ ꓪꓴ-ꓢ ꓐꓱ ꓶ ꓕꓲ ꓟꓵꓽ ꓕꓲ ꓟꓵꓽ ꓗꓪ ꓙꓰ ꓢꓲ ꓠꓬꓲ ꓟꓸ ꓟꓵꓽ ꓝꓲˍ ꓟ ꓖꓶˍ ꓟ ꓪꓴ-ꓢ ꓟꓬꓱꓽ ꓬꓰˍ ꓟ ꓧꓹ ꓟ ꓔꓱꓹ ꓚꓵˍ ꓟ ꓐꓱ ꓶ ꓢ ꓙꓲ ꓟꓳ ꓙꓲˍ ꓟ ꓕꓱ ꓡꓱ ꓫꓵꓽ ꓗꓪ ꓣꓳ ꓙꓲˍ ꓟ ꓜꓽ ꓖꓴ ꓠꓻ ꓓꓴ ꓓꓴ ꓡꓰ ꓥꓳ ꓐꓯ ꓠꓬ ꓢꓲ ꓒꓽ ꓬꓰ-ꓢꓴ ꓞꓲ ꓐꓯ ꓗꓪ ꓔꓲ ꓞꓲꓼ ꓡꓰ ꓐꓰ ꓕꓯꓼ ꓔ ꓟ ꓠꓻ ꓓꓴ ꓔꓯ ꓫꓱꓸ ꓡꓰ ꓡꓳ꓿ ꓕꓲ ꓟ ꓡꓰ ꓟꓽ ꓞꓲ ꓢꓲ ꓒꓽ ꓬꓰ-ꓢꓴ ꓜꓳꓽ ꓐꓬ ꓗꓪ ꓠꓻ ꓒꓬꓸ ꓡꓰ ꓗꓸ ꓙ ꓙꓰ ꓢꓲ ꓠꓬꓲ ꓠꓲꓹ ꓟ ꓠꓯꓸꓼ ꓗꓪ ꓠꓻ ꓓꓴ ꓓꓴ ꓡꓰ ꓐꓯ ꓟ ꓥ ꓟꓲ ꓢꓲ ꓒꓽ ꓬꓰ-ꓢꓴ ꓐꓱ ꓶ ꓣꓳ ꓠꓲꓹ ꓟ ꓠꓯꓸꓼ ꓗꓪ ꓠꓻ ꓡꓰ ꓗꓪ ꓞꓲ ꓠꓻ ꓓꓴ ꓓꓴ ꓡꓰ ꓗꓪ ꓞꓲ ꓠꓲꓹ ꓢ ꓟꓬ ꓢ ꓕꓴ ꓢ ꓙꓲ ꓟꓳ ꓙꓲ ꓓꓴ ꓐꓯ ꓪ ꓠꓬ ꓫꓬꓼ ꓟꓬ ꓡꓳꓹ ꓬꓰ ꓗꓪ ꓫꓬꓼ ꓟꓬ ꓖꓶ ꓗꓪ ꓞꓲ ꓣꓳ ꓠꓲꓹ ꓟ ꓠꓯꓸꓼ ꓗꓪ ꓗꓸ ꓠꓻ ꓓꓴ ꓢꓲ ꓒꓽ ꓬꓰ-ꓢꓴ ꓐꓱ ꓶ ꓥꓳ ꓐꓰ ꓕꓲ ꓡꓰ ꓐꓰ ꓣꓳ ꓬꓰ ꓥꓳ ꓐꓯ ꓠꓬ ꓕꓲ ꓟ ꓠꓬ ꓢꓲ ꓒꓽ ꓬꓰ-ꓢꓴ ꓔꓯ ꓫꓱꓸ ꓟ ꓕꓲ ꓣꓳ ꓒꓬꓱꓼ ꓡ ꓢꓲ ꓠꓬꓲ ꓢꓲ ꓒꓽ ꓬꓰ-ꓢꓴ ꓬꓲ ꓝꓲ ꓓꓴ ꓐꓴ ꓐꓯ ꓟ ꓡꓰ ꓐꓰ ꓣꓳ ꓫꓱꓸ ꓡꓰ ꓥꓳ꓿ ꓢꓲ ꓒꓽ ꓬꓰ-ꓢꓴ ꓬꓲ ꓝꓲ ꓓꓴ ꓐꓴ ꓥ ꓕ ꓑꓳꓸ ꓠꓬ ꓫꓬꓼ ꓟꓬ ꓖꓶ ꓗꓪ ꓞꓲ ꓣꓳ ꓐꓱ ꓶ ꓢꓲ ꓒꓽ ꓬꓰ-ꓢꓴ ꓐꓱ ꓶ ꓢ ꓙꓲ ꓟ ꓕꓲ ꓡꓰ ꓫꓱꓸ ꓗꓷ ꓗꓷ ꓟ ꓕꓲ ꓡꓰ ꓣꓳ ꓥ ꓟꓲ ꓪꓴ-ꓢ ꓐꓱ ꓶ ꓟꓬꓽ ꓠꓬꓲ ꓣꓳ ꓫꓬꓼ ꓕꓲ ꓠꓹ ꓗꓹ ꓡꓳ ꓐꓰ ꓢꓲ ꓒꓽ ꓬꓰ-ꓢꓴ ꓣꓳ ꓔꓯ ꓫꓬꓼ ꓪ ꓖꓶ ꓔꓬ ꓟ ꓥ ꓡꓳ꓿ ꓕꓱ ꓡꓱ ꓐꓰ ꓣꓳ ꓪꓴ-ꓢ ꓐꓱ ꓶ ꓢ ꓙꓲ ꓟꓳ ꓙꓲ ꓔꓬ ꓟ ꓠꓬ ꓢ ꓙꓲ ꓓꓴ ꓡꓰ ꓟ ꓥ꓿ ꓢ ꓙꓲ ꓟꓳ ꓙꓲ ꓓꓴ ꓗꓪ ꓐꓰ ꓪꓴꓽˍ ꓟ ꓧꓪꓸ ꓡꓰ ꓓꓴ ꓪꓴꓽˍ ꓟ ꓐꓬꓱꓼ ꓡꓱꓼ ꓡꓱˍ ꓟ ꓓꓳꓹ ꓟꓳ ꓫꓱꓸ ꓖꓶ ꓓꓴ ꓓꓽ ꓟ ꓐꓬꓱꓼ ꓡꓱꓼ ꓡꓱˍ ꓟ ꓣꓳ ꓟꓶ ꓟ ꓥ ꓡꓳ ꓐꓰ ꓐꓯ ꓟ ꓔꓯ ꓢꓲ ꓒꓽ ꓬꓰ-ꓢꓴ ꓡꓰ ꓣꓳ ꓔꓯ ꓐꓯ ꓟꓴ ꓖꓶ ꓡꓰ ꓔꓬ ꓟ ꓥ ꓡꓳ꓿ ꓮꓽ ꓙꓵ ꓢꓴ ꓔꓯ ꓢ ꓟꓳ꓿